ꓪꓰ ꓠꓹ ꓟ ꓠꓬ ꓡꓴꓽ ꓘꓹ ꓕꓳ ꓶ 10 ꓕꓱ 10 ꓗꓪ ꓐꓰ 90 ꓗꓪ ꓛꓲ ꓪꓰ ꓥꓳ꓿ ꓕꓱ ꓟꓬ ꓫꓵꓽ ꓗꓸ ꓠꓯꓸ ꓢꓲ ꓒꓽ ꓡꓰ ꓠꓱꓸ ꓐꓯꓼ ꓫꓵꓽ ꓞꓲ ꓣꓳ ꓚꓰꓼ ꓗꓷ ꓢꓲ ꓬꓲ ꓢꓲ ꓛꓰꓽ ꓙꓰˍ ꓐꓰ ꓬꓰˍ ꓟ ꓟꓴꓽ ꓕꓲ ꓡꓳ ꓒꓱ ꓡꓰ ꓕꓲ ꓡꓳ ꓒꓱ ꓗꓪ ꓬꓲ ꓪꓽ ꓔꓯ ꓠꓴ ꓣꓳ ꓠꓴ ꓣꓳ ꓐꓰ ꓬꓲ ꓟꓲꓽ ꓕꓯꓽ ꓢꓲ ꓢꓲ ꓩꓴ ꓗꓷˍ ꓡꓳ꓿ ꓬꓲ ꓠꓬ ꓬꓲ ꓪꓽ ꓔꓯ ꓫꓸ ꓠꓯꓼ ꓟ ꓤ ꓪꓴ ꓡꓳ ꓪꓴ ꓠꓬ ꓚꓵ ꓚꓵ ꓟꓬꓽ ꓡꓳ꓿ ꓗꓳ ꓡꓱ ꓥ ꓟꓲ ꓟꓲꓽ ꓬꓰ ꓢꓴ ꓠꓽ ꓠꓲꓹˍ ꓡꓳ꓿ ꓗꓳ ꓡꓱ ꓥꓶ ꓤ ꓫꓸ ꓓꓵꓽ ꓒ ꓡꓰ ꓤ ꓪꓴ ꓡꓳ ꓪꓴ ꓫꓸ ꓢꓴ ꓝꓲ ꓩꓴ ꓗꓷ ꓠꓹ ꓟ ꓬꓲ ꓔꓯ ꓓꓰꓽ ꓠꓴ ꓪꓽ ꓙꓰ ꓠ ꓠꓹ ꓪꓰ ꓕꓳ ꓣꓴ ꓗꓳ ꓡꓳ ꓗꓪ ꓮ ꓣꓳ ꓤ ꓔꓯ ꓝꓲ ꓩꓴˍ ꓟ ꓡꓰ ꓐꓰ ꓥꓪ ꓡꓰ ꓠꓴ ꓪꓽ ꓔꓯ ꓝꓲ ꓩꓴ ꓗꓷˍ ꓟ ꓥ ꓡꓳ꓿ ꓠꓴ ꓪꓽ ꓠꓬ ꓩꓴ ꓗꓷ ꓓꓴ ꓕꓽ ꓔꓯ ꓡꓯꓼ ꓔꓲꓸˍ ꓟꓲ ꓛꓲ ꓠꓲꓸˍ ꓟꓲ ꓕꓽ ꓔꓯ ꓚ ꓗꓴ ꓗꓪ ꓮ ꓟ ꓔꓲꓸˍ ꓟꓲ ꓩꓴ ꓗꓹ ꓕꓽ ꓬꓲ꓿ ꓮ ꓡꓲ ꓕꓲ ꓦꓲ ꓗꓪ ꓓꓴꓽ ꓡꓰˍ ꓟꓲ ꓖꓳ ꓕꓲ ꓦꓲ ꓗꓪ ꓢꓲ ꓡꓲ ꓟ ꓙꓳ ꓢꓲ ꓐꓰ ꓧꓶꓸ ꓕꓯ ꓐꓯ ꓗꓷ꓿ ꓖꓳ ꓡꓱ ꓢꓲ ꓢꓲ ꓡꓲ ꓟ ꓟꓴꓽ ꓒꓴꓽ ꓢꓴ ꓖꓳ ꓗꓪ ꓔꓬ ꓠꓬ ꓠꓴ ꓪꓽ ꓓꓰꓽˍ ꓟ ꓢꓲ ꓡꓲ ꓟ ꓠꓬ ꓖꓳ ꓕꓲ ꓦꓲ ꓗꓪ ꓬꓲꓼ ꓡ ꓥꓳ꓿ ꓟꓽ ꓥ ꓠꓬ ꓠꓴ ꓪꓽ ꓔꓯ ꓙꓲꓹ ꓬꓲꓼ ꓡ ꓥꓳ꓿ ꓖꓳ ꓕꓲ ꓦꓲ ꓗꓪ ꓔꓬ ꓢꓲ ꓬꓲ ꓪꓽ ꓡꓰ ꓮꓸ ꓫꓵ ꓗꓷ ꓡ ꓠꓬ ꓖꓳ ꓫꓵꓽ ꓤ ꓮ ꓡꓲꓳ ꓐꓰ ꓠꓬ ꓪ ꓤ ꓠꓬ ꓪ ꓒꓴ ꓟꓶ ꓑꓴˍ ꓡꓳ꓿ ꓕꓱ ꓕꓲ ꓦꓲ ꓗꓪ ꓐꓰ ꓖꓳ ꓕꓲ ꓦꓲ ꓗꓪ ꓕꓽ ꓙꓰ ꓙꓰ ꓮ ꓡꓲ ꓕꓲ ꓡꓳ ꓒꓱ ꓗꓪ ꓓꓴꓽ ꓙꓰˍ ꓟꓲ ꓬꓲ ꓪꓽ ꓡꓰ ꓠꓴ ꓪꓽ ꓔꓯ ꓘꓳ ꓣꓴ ꓢꓲ ꓮꓸ ꓫꓵ ꓗꓷ ꓡ ꓠꓬ ꓖꓳ ꓫꓵꓽ ꓤ ꓖꓳ ꓖꓳ ꓗꓪ ꓟ ꓞꓳ ꓠ ꓔꓯ ꓫꓬꓹ ꓖꓶ ꓢꓲ ꓪꓴ-ꓢ ꓗꓴꓷꓼ ꓠꓬ ꓠꓴ ꓪꓽ ꓔꓯ ꓟꓶꓽ ꓡꓰꓳ ꓐꓯ ꓖꓶ꓿ ꓮ ꓟꓶ ꓟꓲ ꓗꓷ ꓟ ꓠꓬ ꓪꓴ-ꓢ ꓓꓳ ꓫꓵꓻ ꓓꓳ ꓗꓪ ꓐꓰ ꓥ ꓡꓳ꓿